ᐅᖄᓚᖃᑎᒌᑦ ᐊᒻᒪᓗ ᐃᓄᐃᑦ ᑕᑯᓐᓇᕋᑦᓴᓕᕆᔨᒃᑯᖏᑦ ABC-ᒃᑯᑦ ᐃᓕᓐᓂᐊᑦᓯᓛᓕᕐᓂᒻᒪᑕ 9 Labrador-ᒥ ᑕᑯᓐᓇᕋᑦᓴᓕᕆᔨᓕᕐᓂᕐᒧᑦ ᐊᒻᒪᓗ ᓇᓗᐊᖅᑎᒃᑰᕈᓐᓇᖃᑦᑕᕆᔭᖅᑐᓂᒃ. ᐃᓕᓐᓂᐊᕆᐊᓯᓛᖅᑐᐃᑦ ᒫᓐᓇ ᐅᑭᐊᑦᓯᐊᖅ. ᑐᓴᕆᐊᒃᑲᓐᓂᕈᒪᒍᕕᑦ ᐅᕝᕙᓘᓐᓃᑦ ᐃᓕᓐᓂᐊᕈᒪᓐᓂᕈᕕᑦ ᐅᕝᕙ ᐅᑯᐊ ᐅᖄᓚᕕᑦᓴᐅᔪᐃᑦ. 9 Labrador-ᒥ ᐊᓪᓚᕝᕕᖓᓐᓂ 922-2842. ᐊᒻᒪᓗ Hopedale-ᒥ Frank Salad ᑖᓐᓇ ᐅᖄᓚᕕᔪᓐᓇᕐᒥᔭᐃᑦ Reglet-ᒥ ᐊᒻᒪᓗ Cortland Polisher. ᒪᑯᕝᕕᒻᒥ Clemens Jururusi. Postville-ᒥ Karen Allen. ᑖᒃᑯᐊ ᐅᖄᓚᕕᔪᓐᓇᖃᑦᑕᓂᙱᒃᑯᕕᒋᑦ ᐅᕝᕙᓘᓐᓃᑦ ᐅᖄᓚᕕᒍᓐᓇᙱᒃᑯᕕᒋᑦ ᑕᕝᕗᖓ Postville-ᒧᑦ ᐅᖄᓚᒍᓐᓇᖅᑯᓯ 709-479-0853-ᒧᑦ. ᐊᓱᐃᕕᓯᓕ, ᐅᓐᓄᒃ ᑕᑯᑦᓴᐅᑦᓯᓂᐊᓕᕐᒥᒐᑦᑕ ᖃᖅᑭᒃᑯᑦ, ᑕᕝᕙᙵᑦ ᐃᖃᓗᓐᓂᑦ ᓯᑕᒻᒥᐅᑎᓪᓗᒍ September 8, 1983. ᑕᑯᑦᓴᐅᑎᓂᐊᖅᑕᕗᑦ ᑖᒃᑯᐊ ᐅᖃᐅᓯᕆᒋᐊᓪᓚᓚᖓᔭᒃᑲ ᐅᐊᑦᓯᐊᕈ. ᒫᓐᓇᓕ ᑭᓯᐊᓂ ᑖᒃᑯᐊ ᐅᖃᐅᓯᑦᓴᐃᑦ ᑐᓴᕋᑦᓴᐃᑦ ᐅᖃᐅᓯᕆᑲᐃᓐᓇᕐᓂᐊᕋᒃᑭᑦ. ᑕᕝᕙᓂ ᐃᖃᓗᓐᓂ ᑲᑎᒪᔪᖃᓛᓕᕐᒥᒻᒪᑦ, ᑲᑎᒪᓛᓕᕐᒥᒻᒪᑕ ᑖᒃᑯᐊ ᓯᐅᑎᓕᕆᔨᐅᔪᐃᑦ, ᖃᐅᔨᒪᔪᐃᑦ ᓯᐅᑎᓕᕆᓂᕐᒥᒃ ᐋᓐᓂᐊᓲᖅᑏᓪᓗ ᐊᒻᒪᓗ ᓘᒃᑖᑦ. ᑖᒃᑯᐊ ᑕᕝᕙᓂ 18, 19, 20 October 1983-ᖑᓕᖅᑲᑦ ᑕᕝᕙᓂ ᐃᖃᓗᓐᓂ ᑲᑎᒪᓛᕐᖓᑕ. ᑕᒪᒃᑯᐊ ᐊᒥᓲᒻᒪᑕ ᓱᕈᓰᑦ ᑕᒫᓂ ᑲᓇᑕᒥ ᑐᓵᑦᓯᐊᙱᑦᑐᐃᑦ ᐃᖅᑭᓖᓪᓗ ᐊᒻᒪᓗ ᐃᓄᐃᑦ. ᑕᒪᒃᑯᐊ ᑲᓇᑕᒦᑦᑐᐃᑦ ᑕᕝᕙᓂ ᐅᕙᓂ ᑲᑎᒪᒍᑕᐅᓛᕐᖓᑕ ᐃᖃᓗᓐᓂ ᑐᓵᑦᓯᐊᙱᑦᑐᐃᑦ ᓱᕈᓰᑦ ᖃᐅᔨᑎᒋᐊᒃᑲᓐᓂᖅᑕᐅᖁᓪᓗᒋᑦ ᓱᒻᒪᑦ ᑐᓵᑦᓯᐊᙱᒻᒪᖔᑕ ᐊᒻᒪᓗ ᑐᓵᒋᐊᖅᑎᑕᐅᒍᓐᓇᖅᓯᒐᔭᕐᖓᑕ. ᑕᐃᒪ ᑕᕝᕙᓂ ᖃᐅᔨᒋᐊᒃᑲᓐᓂᕈᒪᒍᕕᑦ ᑕᒪᑦᓱᒪ ᒥᑦᓵᓄᑦ ᖃᐅᔨᒋᐊᒃᑲᓐᓂᕈᓐᓇᖅᑯᑎᑦ ᐅᕙᓂ ᐃᓕᓐᓂᐊᖅᑐᓕᕆᔨᒃᑯᓐᓄᑦ ᐃᖃᓗᓐᓂ. ᐅᖄᓚᐅᑎᖓᑦ 819-979-5236. ᑕᕝᕗᖓ ᐅᖄᓚᒍᓐᓇᖅᑯᑎᑦ. ᑖᒃᑯᐊ ᑐᓴᕋᑦᓴᐅᒪᔪᑦ ᓱᓕ ᓄᓇᑦᓯᐊᕐᒥ ᓯᐊᐸᓛᓯᒃᑯᑦ ᐃᓄᑐᖃᐃᑦ ᐸᓐᓂᖅᑑᕐᒥᐅᑦ 3,500-ᓂᒃ ᑐᓂᔭᐅᓚᐅᕐᖓᑕ, ᐊᑐᖅᑕᐅᖃᑦᑕᕐᓂᐊᖅᑐᓂᒃ ᐃᓄᑐᖃᕐᓄᑦ ᑕᒪᒃᑯᓂᖓ ᐅᓂᒃᑳᑎᓪᓗᒋᓪᓗ, ᖃᓄᑐᐃᓐᓇᕐᓗ ᑖᒃᑯᐊ ᐊᑐᖅᑕᐅᖁᔭᐅᓪᓗᑎᒃ 3,500 ᑖᒃᑯᐊ ᑐᓂᔭᐅᓚᐅᖅᑐᐃᑦ ᒐᕙᒪᒃᑯᓐᓄᑦ. ᒫᓐᓇᓕ ᑕᐃᒪ ᑕᑯᓐᓈᓚᖓᓕᕐᒥᔪᓯ ᐊᐱᖅᓱᓚᐅᕋᒃᑯ Harry ᕿᓚᕝᕙᒃ ᐃᑦᓯᕙᐅᑕᕆᔭᐅᔪᖅ ᑕᕝᕙᓂ ᐃᓪᓗᓕᕆᔨᒃᑯᓐᓂ ᐃᖃᓗᓐᓂ ᖃᓄᖅ ᑕᒪᒃᑯᐊ ᖃᐅᒻᒪᖅᑯᑏᑦ ᐊᑐᖅᑕᐅᖃᑦᑕᓛᕐᖓᑕ November-ᐅᓕᖅᑲᑦ ᑖᒃᑯᐊ ᐱᒋᐊᓛᖅᑐᑦ ᐅᑭᐊᑦᓵᖅ. ᑖᓐᓇ ᐊᐱᖅᓱᓚᐅᕋᒃᑯ ᓄᐃᑕᓯᒻᒥᔪᖅ Harry ᕿᓚᕝᕙᒃ. ᑕᐃᒪᓕ ᑕᕝᕙᓂᖃᑎᒋᓚᖓᓕᕐᒥᔭᕋ Harry ᕿᓚᕝᕙᒃ ᐃᑦᓯᕙᐅᑕᕆᔭᐅᔪᖅ ᐃᓪᓗᓕᕆᔨᒃᑯᓐᓂ ᑲᑎᒪᔨᐅᓪᓗᓂ ᑕᕝᕙᓂ ᑖᓐᓇ ᐊᐱᖅᓱᓚᖓᒐᒃᑯ ᑖᒃᑯᐊ ᖃᐅᒻᒪᖅᑯᑏᑦ ᑕᒪᒃᑯᓇᙵᑦ ᐃᓄᐃᑦ ᐊᑐᖅᑐᐊᖅᑕᖏᓐᓂᒃ ᐃᓪᓗᓂᒃ ᑕᕝᕙᓂ ᐊᐱᖅᓱᓚᖓᒐᒃᑯ ᐃᒻᒥᓂᒃ ᐊᑭᓖᒋᐊᖃᑦᑕᓛᕐᖓᑕ ᖃᐅᒻᒪᖅᑯᑎᒥᓂᒃ. ᑕᐃᒪᓕ Harry, ᖃᓄᑎᒋ ᑲᑎᒪᔨᐅᓕᖅᑭᑦ ᑕᕝᕙᓂ ᐃᑦᓯᕙᐅᑕᕆᔭᐅᓪᓗᑎᑦ? ᐊᕐᕌᒎᓐᓂᒪᕐᕈᐊᓕᕋᒪ ᑕᐃᒪ ᑮᑕᓕᒃ ᐱᒃᓴᖃᓕᕆᔾᔪᖓ ᑕᒫᓂ ᑕᒪᓐᓇ ᐊᕐᕌᒍ ᓄᕕᕝᕕᒥ ᓄᖑᓕᖅᐸᑦ ᓄᖅᑲᕐᓂᐊᓕᕆᓪᓗᖓ ᐃᒃᓯᕙᐅᑕᐅᓂᕐᒧᑦ ᑕᒫᓂ ᐃᓪᓗᓕᕆᔨᒃᑯᓐᓂ. ᑕᒪᓐᓇᓕ ᖃᖓ ᕿᐊᖅᑎᑕᐅᓚᐅᖅᑲ ᐃᒫᒃ ᐊᑭᓕᖃᑦᑕᕆᐊᖃᕐᓂᐊᓕᕐᖓᑕᒎᖅ ᑕᒪᒃᑯᐊ ᐃᓪᓗᓂᒃ ᐊᑐᖅᑐᐃᑦ ᐃᓪᓗᓕᕆᔨᒃᑯᓐᓂ ᖃᖓ ᑕᒪᓐᓇ ᐊᓚᒃᑲᖅᑕᐅᕆᐊᖓᓚᐅᖅᑲ? ᑕᒪᓐᓇ ᐃᓪᓗᓕᕆᔨᒃᑯᓐᓂ ᑲᒪᒋᔭᐅᙱᓯᐊᖅᑐᖅ ᐊᑭᓕᖃᑦᑕᕆᐊᕐᓂᖅ ᐃᓪᓗᓕᕆᔨᒃᑯᓐᓄᑦ ᐊᐅᓚᑕᐅᙱᒻᒪᑦ. ᑭᓯᐊᓂ ᑕᑉᐱᒃᑯᐊ ᖃᐅᒻᒪᖅᑯᑎᖃᕐᕕᕗᑦ, ᐆᒻᒪᖅᑯᑎᖃᕐᕕᕗᑦ ᑕᑉᐱᑲ ᑲᒪᔪᑑᒻᒪᑕ ᐊᑭᓕᖃᑦᑕᕆᐊᕐᓂᕆᓂᐊᖅᑕᖏᓐᓂᒃ ᐃᓄᐃᑦ. ᑖᒃᑯᐊᓕ ᐃᓪᓗᓕᕆᔨᒃᑯᑦ ᐃᖅᑲᓇᐃᔮᖃᕋᒥ ᑕᒪᒃᑯᓂᖓ ᐃᓪᓗᓂᒃ, ᐃᓪᓗᓕᒫᑦ ᑕᒪᒃᑯᐊ ᐃᓪᓗᓕᕆᔨᒃᑯᓐᓅᖓᔪᑦ ᐃᖅᑲᓇᐃᔮᕆᖕᒪᔾᔪᒃ. ᑕᒪᔾᔭ ᖃᐅᔨᒪᑎᑦᓯᒋᐊᖅᑎᐅᓚᖓᒻᒪᑕ ᑕᐃᑉᐱᒃᑯᐊ ᖃᖅᑲᒥᐅᑦ ᖃᐅᒻᒪᖅᑯᓯᕆᔩᑦ ᑖᒃᑯᐊ ᐃᓱᒪᒋᔭᖏᓐᓂᒃ, ᐱᔪᒪᔭᖏᓐᓂᒃ, ᐊᑐᕈᒪᔭᖏᓐᓂᒃ ᐊᑐᕐᓂᐊᕐᒪᑕ ᑕᑉᐱᒃᑯᐊ ᐃᓱᒫᓗᒐᑎᒃ ᑖᒃᑯᓂᖓ. ᑭᓯᐊᓂ ᑖᒃᑯᐊ ᐃᓪᓗᓕᕆᔨᒃᑯᑦ ᐃᖅᑲᓇᐃᔮᖃᕐᓂᒥᓐᓄᑦ ᐃᓪᓗᓂᒃ ᑖᒃᑯᓂᖓ ᐱᔾᔪᑎᖃᖅᑐᑎᒃ ᖃᐅᔨᒪᑎᑦᓯᒋᐊᕐᓂᐊᕐᒪᑕ ᑐᑭᓯᒋᐊᕐᕕᒃᓴᐅᔪᑦ ᑖᒃᑯᐊ ᐊᒡᓚᒡᕕᖓᑦ ᐃᓪᓗᓕᕆᔨᒃᑯᑦ ᑕᒪᓐᓇ ᐱᔾᔪᑎᒋᓪᓗᒍ ᑖᒃᑯᐊ ᐃᖅᑲᓇᐃᔮᕆᒐᒥᒋᑦ ᖃᐅᒻᒪᖅᑯᑎᖏᑦ ᖃᐅᔨᒪᔭᐅᒃᑲᕆᕙᐃᑦ ᖃᐅᔾᔨᑦᑑᖁᓇᒋᑦ ᐃᓪᓗᖃᖅᑐᑦ ᑕᒪᒃᑯᓂᖓ. ᑕᒪᒃᑯᐊᓕ ᑖᒃᑯᐊ ᐅᕙᓂ ᐃᖃᓗᓐᓂ ᐱᒋᐊᙵᓚᖓᒻᒪᑕᒎᖅ ᑖᓐᓇ ᐆᒃᑐᖅᑕᐅᕆᐊᙵᓚᖓᒻᒪᑦ. ᑕᒪᒃᑯᐊᓕ ᐃᓄᐃᑦ ᐃᓛᒃ ᐃᓪᓗᓕᕆᔨᒃᑯᑦ ᐃᒻᒥᓂᒃ ᐱᔾᔭᙱᑦᑐᐃᑦ ᑕᑉᐱᖃᙵᓪᓕ, NCBC-ᒃᑰᓈᖅᑕᐅᔪᓂᒃ ᑕᑉᐱᒃᑯᓂᒃ ᖃᐅᒻᒪᖅᑯᑎᖃᕐᕕᒋᖃᑦᑕᖅᑕᑎᓐᓂᒃ ᐃᒫᒃ ᐋᖅᑭᒋᐊᖅᑕᐅᓚᐅᖅᑲ ᑖᒃᑯᐊ ᓱᓕ ᐅᖃᓚᐅᖅᑎᓐᓇᒋᑦ ᐃᓪᓗᓕᕆᔨᒃᑯᑦ? ᐄ, ᑕᒪᓐᓇ ᐃᓱᒪᒋᔭᐅᓯᒪᔪᑐᖃᕐᓗᒃ ᐃᓛᒃ ᐅᖃᐅᑎᒋᔭᐅᔫᒥᖃᑦᑕᖅᑐᖅ. ᑕᐃᑦᓱᒪᓂᓕ 1979-ᖑᑎᓪᓗᒍ ᐃᓪᓗᓕᖕᒥᒐᓕᖕᒪᓪᓗᑕ ᑐᓴᕆᐊᙵᓕᓚᐅᕐᒥᔭᕋ ᑕᐃᒪ ᐅᖃᓕᒪᑕᐅᖃᑦᑕᑎᓪᓗᒍ. ᑕᐃᒪᓕ ᐃᓛᑎᒍᑦ ᐊᒥᓱᑎᒍᒐᓚᒃ ᑐᓴᕆᐊᙵᓕᓚᐅᕋᑦᑕ ᑕᒪᑐᒪ ᒥᒃᓵᓄᑦ ᑕᒪᓐᓇ ᐃᓱᒪᓕᖕᓇᖅᑯᕕᓚᐅᕐᒥᔪᖅ. ᑕᐃᑦᓱᒪᓂ ᐅᖃᐅᑎᒋᔭᐅᓚᐅᕋᒥ, ᐅᖃᐅᑎᒋᔭᐅᖃᑦᑕᖅᑐᑐᖃᐅᒐᒥ ᑕᒡᒐ ᑖᒃᑯᐊ ᐃᓪᓗᓕᕆᔨᒃᑯᑦ ᑲᒪᔪᖅᑑᔮᖅᑐᑦ ᐃᖅᑲᓇᐃᔮᖃᕐᓂᓐᓂᒃ ᐱᔾᔪᑎᑐᐊᕆᓪᓗᒍ ᑕᑉᐱᒃᑯᐊᓕ ᐃᑯᒪᑎᑦᓯᔨᕗᑦ, ᖃᐅᒻᒪᖅᑯᑎᖃᖅᑎᑦᓯᔨᕗᑦ ᑲᒪᔪᑐᐊᑦᓯᐊᖑᓚᖓᔪᑦ ᐃᓱᒫᓗᔾᔮᙱᑦᑐᑦ, ᑖᒃᑯᓂᖓ ᑕᐃᒪᐃᑦᑐᐃᓐᓇᕐᒪᑕ ᐃᓪᓗᓕᒫᕌᓗᐃᑦ. ᐃᒻᒪᖄᓕ ᑖᒃᑯᐊ ᑕᑉᐱᒃᑯᐊ ᖃᐅᒻᒪᖅᑯᑎᖃᕐᕕᒻᒥᓛ ᐆᒻᒪᖅᑯᑎᖃᕐᕕᕗᑦ, ᐃᒫᖃᐃ ᐃᓱᒪᓪᓗᑎᒃ ᑕᒪᒃᑯᐊ ᐊᑭᓖᖃᑦᑕᖅᑕᖏᑦ ᑕᒪᒃᑯᓄᖓ ᖃᐅᒻᒪᖅᑯᑎᓄᑦ ᐃᒫᒃ ᐊᑭᒃᑭᓪᓕᒋᐊᕆᔭᕆᐊᖓ ᐅᕝᕙᓘᓐᓃᑦ ᐊᖏᓪᓕᒋᐊᕆᔭᕆᐊᖓ ᑕᕝᕙᓘᓐᓃᑦ ᒪᑯᐊ ᐃᓪᓗᓕᕆᔨᒃᑯᑦ ᐱᔭᑦᓴᖃᓗᐊᕋᒥᒃ ᑕᒪᒃᑯᐊᓕ ᑭᐊᖓ ᖃᓄᖅ ᐃᓱᒪᒋᔭᐅᓪᓗᑎᒃ ᐋᖅᑭᒋᐊᖅᑕᐅᓯᒪᖕᒪᑕ. ᑕᒪᒃᑯᐊ, ᑖᒃᑯᐊ ᐊᔪᕆᖅᓲᔾᔨᔫᒐᓗᐊᑦ ᑎᑎᖅᑲᐃᑦ. ᑖᒃᑯᓂᖓ ᐊᔪᕆᖅᓲᔾᔭᐅᒐᑦᓯ ᑕᕝᕙ ᐅᑯᐊ ᑎᑎᖅᑲᐃᑦ ᐅᖃᖅᓯᒪᑦᓯᐊᕐᒪᑕ. ᑖᒃᑯᐊ ᐃᓪᓗᓕᕆᔨᒃᑯᑦ ᑕᐃᒪᙵᓗᒃ ᐊᑭᓕᖅᓱᐃᖕᒪᑕ ᑕᒪᒃᑯᓂᖓ ᖃᐅᒻᒪᖅᑯᑎᓂᒃ, ᐆᒻᒪᖅᑯᑎᓂᒃ. ᐊᑐᖅᑐᓂᒃ ᐃᓛ ᑕᒪᒃᑯᓂᖓ. ᐊᑐᖅᑐᓂᒃ. ᐊᑭᓕᖅᓱᐃᒍᓐᓃᓚᖓᙱᑦᑐᑦ, ᐊᑭᓕᖅᓱᐃᒋᓐᓇᓚᖓᔪᑦ. ᑭᓯᐊᓂ ᑖᒃᑯᐊ ᐃᓄᐃᑦ ᓇᒻᒥᓂᖅ ᐃᓪᓗᖃᖅᑐᑦ, ᐊᑐᖅᑐᐊᖅᑐᑦ, ᓇᒻᒥᓂᓖᓪᓗ ᑕᒪᕐᒥᑦᓯᐊᖅ ᐃᑲᔪᖅᓯᒫᕐᓗᓂᐊᖅᑐᑦ, ᑕᑉᐱᒃᑯᐊ ᐆᒻᒪᖅᑯᑎᖃᕐᕕᑦᑕ, ᖃᐅᒻᒪᖅᑯᑎᖃᕐᕕᑦᑕ, ᐱᔪᒪᔭᖏᓐᓂᒃ ᑎᑎᖅᑲᖅᑖᓛᕋᑦᑕ ᑕᐃᒪ ᑕᑉᐱᒃᑯᓇᙵᑦ ᑎᑎᖅᑲᑖᖅᑎᑕᐅᒍᑦᑕ ᖃᐅᔨᑦᓯᐊᓛᕋᓗᐊᖅᐳᒍᑦ ᐃᒪᐃᑦᑐᓂᒃ ᐊᑭᓖᓕᕆᐊᖃᕐᓂᑦᑎᓐᓂᒃ. ᐊᕼᐊᓗᓇ, ᐄ. ᑕᐃᒪᓕ ᑖᒃᑯᐊ 500-ᒎᖅ, ᐃᒫᒃ 500 kilowatt, 500 ᐅᖃᖅᓯᒪᒻᒪᑦ ᑖᒃᑯᐊᓕ ᐃᓪᓗᓕᕆᔨᒃᑯᓐᓄᑦ ᐊᑭᓕᖅᑕᐅᖃᑦᑕᓛᖅᑑᒐᓗᐊᒎᖅ ᑕᒪᒃᑯᓄᖓ ᐃᓪᓗᓂᒃ ᐊᑐᖅᑐᓄᑦ. ᑭᓯᐊᓂ ᒪᑯᐊ 500-ᙳᐊᖑᓕᕋᐃᑉᐸᑦ ᑕᐃᒪ ᐅᐊᓴᕈᓗᒻᒥᒃ ᐃᒫᒃ 1500-ᒧᑦ ᑎᑭᓪᓗᒍ ᑖᒃᑯᐊ ᐅᐊᓴᕈᓗᒻᒥᒃ ᐊᑭᓖᖃᑦᑕᕆᔭᖅᑐᐃᑦ. ᐅᑯᐊ ᑖᒃᑯᐊ ᑕᒪᒃᑯᐊ ᐃᓪᓗᓄᑦ, ᑕᒪᒃᑯᓂᖓ ᐃᓪᓗᓂᒃ ᐊᑐᖅᑐᓄᑦ ᐊᑭᓖᒍᑕᐅᖃᑦᑕᕆᐊᖓᑕ. ᐊᒻᒪᓗ ᑖᒃᑯᐊ Red Slope Bay-ᒦᑦᑐᒡᒎᖅ ᖃᐅᓱᐃᑦᑐᒥ-ᒦᑦᑐᐃᑦ ᐃᒫᒃ ᑐᓴᕐᓂᖅᓯᒪᒻᒪᑕ ᑖᒃᑯᐊᒎᖅ ᒪᕐᕉᓪᓗᑎᒃ ᐱᒋᐊᙵᓛᕐᖓᑎᒃ ᐃᖃᓗᒻᒥᐅᓪᓗ, ᐊᒻᒪᓗ ᖃᐅᓱᐃᑦᑐᒥᐅᑦ. ᑖᒃᑯᐊᑦᑕᐅᖅ ᑕᐃᒫᑦᓴᐃᓐᓇᖅ ᐱᓛᕆᕙᑦ ᖃᐅᓱᐃᑦᑐᒥᐅᑦ? ᐄ, ᑖᒃᑯᐊ ᐱᖅᑳᕈᒪᙱᒻᒪᑕ ᐅᕙᑦᑎᓐᓂᒃ ᐊᔪᕆᒍᒪᒻᒪᑕ ᐊᑭᓕᖅᓲᑎᒋᔭᑦᑎᓐᓂᒃ ᑕᑉᐱᒃᑯᐊ ᖃᐅᓱᐃᑦᑐᒥᐅᑦ ᓯᕗᓪᓕᐅᖃᑎᒋᑐᐃᓐᓇᖅᑕᕗᑦ ᐊᑭᓕᖅᓲᑎᒋᔭᑦᑎᓐᓂᒃ ᐊᑐᕈᒪᔪᑦ. ᐊᑭᓕᖅᓲᑎᒋᔪᒪᔭᕗᑦ ᑖᒃᑯᐊ ᐱᖓᓲᓕᖅᑲᖓᓚᐅᕐᒪᑕ ᑕᕝᕙ ᐊᖏᔪᖅᑖᕈᒪᔪᓐᓇᙱᒻᒪᑕ ᐃᓄᐃᑦ ᑮᓇᐅᔭᖃᑦᓯᐊᕈᓐᓇᙱᒻᒪᑦ, ᑮᓇᐅᔭᖃᑦᓯᐊᕈᓐᓇᙱᒻᒪᑕ ᑮᓇᐅᔭᒐᓛᑐᐊᓂ ᐱᔭᒐᓛᓂ ᐊᑐᖅᑎᑐᐃᓐᓇᕐᒪᒋᑦ ᓂᕿᒃᓴᒧᓪᓗ ᑕᒪᒃᑯᓄᖓ. ᐊᖏᔪᖅᑖᕈᒪᙱᒍᓐᓇᙱᒻᒪᑕ ᑖᒃᑯᐊ ᐱᖓᓲᓚᐅᕐᒪᑕ ᑎᑎᕋᖅᓯᒪᔪᑦ ᒥᑭᓂᖅᐹᒥᒃ ᓂᕈᐊᕐᓂᖃᓚᐅᕋᓗᐊᖅᐳᒍᑦ, ᓂᕈᐊᓚᐅᖅᐳᒍᑦ ᒥᑭᓂᖅᐹᖅ ᐊᑭᓕᖅᓲᑎᒋᔭᕆᐊᓕᒃ ᐊᑐᖅᑕᐅᖁᓪᓗᒍ ᐃᓄᖕᓄᑦ ᑕᒪ. ᑕᒪᒃᑯᓄᖓ ᐃᓚᖏᑦᑕᐅᖅ ᒪᑯᐊ ᐃᖅᑲᓇᐃᔭᖅᑑᒐᓗᐊᑦ ᐊᒻᒪᓗ ᐃᖅᑲᓇᐃᔭᙱᑦᑐᐃᑦ ᐊᔾᔨᒌᙱᓐᓇᖃᑦᑕᓚᖓᕙᑦ ᑕᒪᒃᑯᐊ ᐊᑭᓕᖅᓱᖅᑎᖏᑦ ᐅᕝᕙᓘᓐᓃᑦ ᒪᑯᐊ ᐃᖅᑲᓇᐃᔭᙱᑦᑐᐃᑦ ᒥᑭᓂᖅᓴᐅᖃᑦᑕᓚᖓᕙᑦ ᑖᒃᑯᐊ ᐊᑭᓕᖅᓱᖅᑕᖏᑦ ᑕᒪᒃᑯᓄᖓ ᖃᐅᒻᒪᖅᑯᑎᓄᑦ? ᒥᑭᓂᖅᓴᐅᖃᑦᑕᔮᙱᑦᑐᑦ ᑖᒃᑯᐊ ᑭᓯᐊᓂ ᐃᓪᓗᑭᑦᑐᐃᑦ ᐊᑐᕐᓂᑭᓐᓂᖅᓴᐃᒪᑯᓂᖓ ᐅᐊᔭᓂ ᑕᒪᔾᔭ ᒥᑭᓂᖅᓴᐅᖃᑦᑕᓚᖓᔫᒐᓗᐊᑦ. ᐊᒻᒪᓗ ᑕᒪᒃᑯᐊ ᐃᑲᔪᖅᑕᐅᔪᐃᑦ ᐃᓄᓕᕆᔨᒃᑯᓐᓄᑦ ᐃᑲᔪᖅᑕᐅᒻᒪᑕ ᐃᑲᔪᖅᑕᐅᔪᐃᑦ ᐃᑲᔫᓯᐊᖅᑎᑕᐅᕙᒃᑐᑦ ᐊᒻᒪᓴᐃᓐᓇᖅ ᓱᓕ ᑕᑲᓇᖓᑦ ᐃᑲᔪᖅᑕᐅᔪᓐᓇᓂᐊᖅᐸᓪᓚᐃᒋᕗᑦ ᐅᖃᖃᑎᒌᒃᓯᒪᒻᒪᑕ ᑕᒪᑐᒪ ᒥᒃᓵᓄᑦ. ᑏᕕᒃᓴᖃᓚᖓᒻᒪᑕ ᐊᑕᐅᓯᐅᙱᑦᑐᓂᒃ ᐱᔪᒪᔭᒥᒍᑦ ᑕᑉᐱᑯᖓ ᐋᑦᓯᖃᑦᑕᕈᓐᓇᖅᑐᑦ ᐊᒻᒪ ᑕᑉᐱᑯᖓ ᐋᑦᓯᒍᑎᒃ ᐊᒻᒪ ᐃᓚᒋᐊᒃᑲᓐᓂᖅᑕᐅᕌᕐᔪᖃᑦᑕᕈᓐᓇᖅᑐᑦ ᐊᒻᒪᓗ ᓇᐅᒃᑯᑕᒪᐅᓇ ᑎᑎᖅᑲᓐᓂᕐᒥᑯᓪᓘᓐᓃᑦ ᐱᒍᓐᓇᖅᑐᑎᒃ. ᑕᒪᒃᑯᐊ ᐃᓚᒋᐊᒃᑲᓐᓂᖅᑕᐅᕌᕐᔪᒍᓐᓇᖅᑐᑎᒃ ᑕᐃᒪᐃᒻᒪᑕ ᑕᕝᕙᓕ ᑮᓇᐅᔭᖃᐅᑎᒃᑯᑦ ᑲᓅᓇ ᐱᔭᕆᐊᑭᓐᓂᖅᐹᖑᓇᓱᒋᕙᕗᑦ. ᑕᑲᓐᓇ ᐋᑦᓯᕕᐅᖃᑦᑕᕈᓐᓇᕐᓂᐊᕐᒥᖕᒪᑦ ᑕᒪᑐᒪ ᒥᒃᓵᓄᑦ. ᑕᑲᓇᓂᓕ ᑮᓇᐅᔭᖃᕐᓗᓂ, ᑮᓇᐅᔭᖃᕐᔪᓪᓗᓂ ᐱᔭᕆᐊᑭᓐᓂᖅᐹᖑᓇᓱᒋᕙᕗᑦ ᐃᓚᒋᐊᒃᑲᓐᓂᐊᕐᔪᓐᓂᖓ ᐋᑦᓯᓂᐅᒃ. ᐄ, ᑖᒃᑯᐊ ᐃᒫᒃ ᐊᑭᓖᖃᑦᑕᕋᔭᕐᖓᑕ ᑖᒃᑯᐊ ᐃᓄᐃᑦ, ᑕᐃᒪ ᑖᓐᓇ ᐱᒋᐊᓯᑉᐸᑦ ᐃᒫᒃ ᖃᐅᒻᒪᖅᑯᑎᓂᒃ ᐊᑐᓗᐊᙱᓐᓂᖅᓴᐅᖃᑦᑕᕋᔭᖅᐸᓪᓚᐃᕚ ᑕᒪᒃᑯᐊ ᐃᓄᐃᑦ ᑕᐃᒪᐃᑦᑑᓕᖅᑲᑕ ᑕᒪᒃᑯᐊ ᒫᓐᓇ ᐊᑐᖅᑕᐅᓕᖅᑲᑕ ᑕᒪᒃᑯᐊ ᐃᑲᔪᕈᑏᑦ? ᑕᒪᓐᓇ ᐃᓱᒪᓇᖅᑑᒐᓗᐊᖅ ᑭᓯᐊᓂᓕ ᐃᓛᑎᒍᑦ ᐅᕙᒍᑦ ᐊᑐᖅᑐᐹᓘᒐᑦᑕ ᑕᒪᒃᑯᓂᖓ ᒪᑯᓄᖓ ᐅᐊᓴᕐᕕᒐᓚᖕᓄᓪᓗ ᑕᒪᒃᑯᐊᓗ ᐅᖃᖃᐅᑎᒐᓚᕗᑦ ᑲᑉᐱᓯᒪᐃᓐᓇᖅᑐᑎᒃ ᒪᑯᐊ ᐊᒥᓱᒐᓚᐅᒻᒪᑕ ᑕᒪᒃᑯᐊ ᓴᒡᕙᓯᐅᑏᓪᓗ ᒪᑯᐊ ᓴᒡᕙᓯᐅᑏᑦ ᑲᑉᐱᐊᖅᑐᑦ ᐊᑐᕐᓂᑭᓐᓂᖅᓴᐅᒐᓗᐊᖅ ᐆᒪᖓ ᑭᐊᒃᓴᐅᑎᖓᓂ ᓂᖅᑎᐅᕈᑎᓪᓚᕆᖓᓂ. ᑕᒪᒃᑯᐊ ᓄᖅᑲᖓᑎᑕᐅᓪᓛᙱᑦᑑᒐᓗᐊᑦ ᑕᐃᒪᐃᓕᐅᕋᓗᐊᖅᑎᓪᓗᒋᑦ. ᑭᓯᐊᓂ ᑕᑉᐱᒃᑯᓇᙵᑦ ᐅᖃᐅᔾᔭᐅᒋᐊᖅᑐᖃᑦᑕᓚᖓᔪᐃᑦ ᐅᓇ ᓯᕿᙳᔭᐅᔭᖓ ᒪᓕᓪᓗᒍ ᐊᑐᓗᐊᖅᑐᐊᓘᓕᕐᓂᕋᖅᑕᐅᓗᑎᒃ. ᐊᕗᖔᓗᑐᐃᓐᓈᕈᓐᓇᔮᙱᑦᑑᒐᓗᐊᑦ ᐊᑐᓗᐊᕐᓂᖏᑦ ᐊᑐᓗᐊᕐᓂᕋᖅᑕᐅᓗᑎᒃ ᐅᖃᐅᔾᔭᐅᒋᐊᖅᑐᖃᑦᑕᓛᖅᑐᒃᓴᐅᕗᑦ ᑐᑭᓯᑦᓯᐊᓛᖅᑐᒍᑦ ᑎᑎᖅᑲᑕᖅᓯᒪᓕᕋᑦᑕ. ᐄ, ᑖᒃᑯᐊ ᑕᐃᒪ November-ᒥ ᐱᒋᐊᓛᕐᖓᑕ ᑕᕝᕙᓂ November-ᒥ ᐱᒋᐊᓛᖅᑐᐃᑦ November 1-ᒥ ᐱᒋᐊᖅᑲᑕ ᐅᕝᕙᓘᓐᓃᑦ November ᕿᑎᒐᓚᖓᓂ ᑖᒃᑯᐊ ᐊᑐᕆᐊᓯᓛᖅᑲᐃ ᐃᓪᓗᓕᕆᔨᒃᑯᑦ ᑕᐃᒪ ᐅᖃᐅᔾᔨᒋᐊᓛᖅᑲᐃ ᑕᒪᒃᑯᓂᖓ ᐊᑐᓕᖅᑐᓯ ᐃᒪᐃᑦᑐᓂᒃ? ᑖᒃᑯᐊ ᐃᓪᓗᓕᕆᔨᒃᑯᑦ ᐱᔾᔮᙱᒻᒪᑕ ᑕᑉᐱᒃᑯᐊ ᑭᓯᐊᓂ ᖃᖅᑲᒥᐅᕈᓗᐃᑦ ᐱᓛᖓᑕ. ᐄ, ᑖᑦᓱᒪ ᐆᒪ ᐊᐅᒃᑐᕝᕙᐅᓪᓘᓐᓃᑦ ᓴᓇᔭᖓ ᑕᐃᒪ ᑕᑯᔪᒫᖅᑐᒃᓴᐅᕙᕗᑦ ᑕᐃᑲᓂ November-ᒥ ᑎᑎᖅᑲᖅᑖᕈᑦᑕ. ᐄ, ᑕᐃᒪ ᒫᓐᓇ November-ᐅᓕᖅᑲᑦ ᐱᒋᐊᑦᑕᖅᑲᑕ, ᑲᑎᒪᒃᓴᓐᓂᓛᕋᕕᓯ November-ᕈᓚᐅᙱᓐᓂᖓᓂ? ᐄ, ᑲᑎᒪᖃᑦᑕᓂᐊᖅᐳᒍᑦ ᑕᖅᑭᑕᒫᑦ. ᑕᒪᓐᓇ ᐃᓱᒪᒋᔭᐅᕈᓘᔭᖃᑦᑕᓂᐊᖅᑐᖅ ᒐᓗᐊᖅ ᑭᓯᐊᓂ ᑲᑎᒪᔾᔪᑎᒃᓴᕗᑦ ᐊᒥᓱᐊᓘᖃᑦᑕᕐᒥᒻᒪᑕ ᐱᔭᕆᐊᑐᓂᖏᓐᓂ ᓯᕗᓪᓕᐅᔾᔨᖃᑦᑕᖅᑐᑕ ᑕᐃᒪᐃᒐᑦᑕ ᖃᖓᒃᑯᑦ ᑲᑎᒪᔾᔪᑕᐅᖃᑦᑕᓕᐊᖅᑐᖅ ᑕᒪᓐᓇ ᑐᑭᓯᒋᐊᒃᑲᓐᓂᕈᒪᑦᓯᐊᕈᑦᑕ ᑕᐃᒪ ᐃᓪᓗᓕᕆᔨᒃᑯᓐᓄᑦ ᐅᖄᓚᓘᓯᓘᓐᓃᑦ ᐱᒋᐊᒃᑲᓐᓂᕈᓐᓇᓯᐊᖅᑐᖅ. ᑕᒪᓐᓇ ᑕᑉᐱᒃᑯᓄᖓ ᐅᓚᑕᐅᓚᖓᒻᒪᑦ ᑭᓯᐊᓂ ᑕᐃᒪ ᐊᑭᓖᖃᑦᑕᖏᓐᓂᖅ ᑕᒪᓐᓇ ᐊᑐᓕᖅᐸᑦ ᐅᓗᕆᐊᓇᖅᑰᔨᓛᕋᓱᒋᔭᕗᑦ. ᑕᐃᒪ ᑭᐱᔭᐅᖃᑦᑕᓛᕐᓂᐊᕐᒪᑕ ᐊᑭᓖᙱᑦᑐᑦ ᖃᐅᔨᓕᖅᐸᑕ. ᑕᐃᒪ ᐅᑯᐊ ᐳᐊᑎᒋᒥᒃ ᑎᑎᕋᖅᓯᒪᖕᒥᖕᒪᑕ ᐅᑕᖅᑭᔭᕆᐊᖃᓛᕐᓂᐊᖅᑐᖅ ᐅᖃᖅᓯᒪᓕᕐᓗᓂ. ᐳᐊᑎᒌᑦ ᐃᑲᕐᕋᐃᑦ. ᐅᕝᕙᓘᓐᓃᑦ ᐃᑲᕐᕋᐃᑦ 48, ᐅᕝᕙᓘᓐᓃᑦ ᑕᖅᑭᑦ 48. ᐅᓪᓗᐃᑦ ᐳᐊᑎᒌᖅᑲᐃ ᐅᓪᓗᐃᑦ. ᐄ, ᐅᓪᓗᐃᑦ 48. ᑖᒃᑯᐊ ᑭᐱᔭᐅᖃᑦᑕᓛᕐᓂᐊᕐᒪᑕ ᐅᑕᖅᑭᕕᒋᔪᓐᓇᖅᑕᕋᓗᐊᖓ ᐊᑯᓂᕈᓘᒐᓗᐊᖅ. ᑕᐃᒪ ᐃᓂᖅᑎᖅᑕᐅᕙᖃᑦᑎᐊᙱᒻᒪᑕ ᐅᐊᑦᑎᐊᕈᒃᑲᓐᓂᖅᑕᐅᔪᓐᓇᔾᔮᖓᑎᒡᓗ ᐃᓱᒪᖅᓱᓚᖓᒻᒪᑕ ᒪᓕᒐᓂ ᐱᔾᔪᑎᒋᓪᓗᒍ. ᑕᕝᕕᒃᑯᐊ ᐅᕙᒍᓪᓕ ᐃᓕᑦᓯᑐᑦ ᑕᐃᒪᐃᑦᑐᐃᓐᓇᑦᓯᐊᕐᒥᒐᑦᑕ ᐃᓂᖅᑎᕆᔪᓐᓇᔮᒻᒥᓇᑕᓗ ᐃᓪᓗᓕᕆᔨᐅᒐᓗᐊᖅᑐᒍᑦ. ᑕᕝᕕᒃᑯᐊ ᒪᓕᒐᕐᒥᖕᓂᒃ ᐊᑐᑐᐃᓐᓇᕐᓗᑎᒃ ᑕᕝᕙᓂ ᖃᐅᔨᒪᑕᑦᓯᒐᒥ ᖄᖏᖏᓪᓗᒍ ᐲᖅᓯᖃᑦᑕᓛᕐᓂᐊᕐᓂᕋᖅᓯᒪᒻᒪᑕ ᐊᑭᓖᖃᑦᑕᙱᑦᑐᓂᒃ. ᑕᐃᒪ, ᑕᐃᒪᐃᒻᒪᑦ ᑖᓐᓇ ᐅᖃᕐᓂᕆᓚᐅᖅᑕᓂ ᐱᔾᔪᑎᒋᓪᓗᒍ ᐊᑭᓖᑎᑦᓯᓛᕐᓂᐊᖅᑐᑦ 50-ᒥᒃ ᑖᑦᓱᒧᖓ. ᐊᒻᒪᓗ ᐋᖅᑭᒃᑕᐅᖁᓕᕐᒥᒃᐸᒍ ᑖᓐᓇ ᐲᖅᑕᐅᓚᐅᖅᑐᖅ ᐋᖅᑭᒃᑕᐅᓂᖓᑦᑕᐅᖅ 50-ᖑᒐᔭᕐᒥᖕᒪᑦ. ᑕᐃᒪᑦᓴᐃᓐᓇ 50-ᖑᑦᑕᖓ ᐲᖅᑕᐅᓗᓂ 50-ᖑᑦᑕᕆᕙ ᐋᖅᑭᒃᑕᐅᖁᓕᕈᓐᓃᑦ. ᑕᐃᒪ ᑖᓐᓇ ᐊᑭᓕᕋᔭᖅᐸᐅᒃ ᑖᑦᓱᒪ $30-ᒥᒃ. ᐄ, $30-ᒥᒃ ᑕᐃᒪ ᐊᑭᓖᒐᔭᓕᖅᑯᖅ $15-ᒥᒃ ᐊᑭᓖᒋᐊᖃᓚᐅᕋᓗᐊᖅᑐᓂ. ᐅᕙᓂ ᒥᑭᔪᕈᓗᖕᒥ $10-ᒥᓪᓘᓐᓃᑦ, $12-ᒥᓪᓘᓐᓃᑦ ᐊᑭᓖᒋᐊᖃᕆᔭᓚᐅᕋᓗᐊᖅᑐᓂ ᒪᓕᑦᓯᐊᕈᓂ. ᐄ, ᒪᓕᑦᓯᐊᕈᓐᓃᕋᒥᓂ ᑭᓯᐊᓂ ᑖᓐᓇ ᐊᖏᓪᓕᒋᐊᖅᑕᖅ ᑮᓇᐅᔭᕈᑎᑦᓴᖓ. ᑮᓇᐅᔭᕈᑎᑦᓴᖓ ᐊᖏᓪᓕᒋᐊᖅᑕᐅᒻᒪᑦ. ᑖᓐᓇ, ᑖᒃᑯᐊ ᓇᓚᐅᑦᓵᖅᓯᒪᑦᓯᐊᕋᓱᒃᑑᒐᓗᐊᑦ ᑎᑎᖅᑲᐃᑦ ᑭᓯᐊᓂ ᐊᑐᓕᕈᑦᑎᒍ ᑎᑎᖅᑲᖅᑖᖃᑦᑕᓕᕈᑦᑕᓗ ᑕᑉᐱᖃᖓᑦ ᖃᓄᐃᓐᓂᖏᓐᓂᒃ ᑕᒪᒃᑯᓂᖓ ᑐᑭᓯᑦᓯᐊᕋᒫᖅᑐᒍᑦ. ᑕᑉᐱᒃᑯᐊ ᖃᖅᑲᒥᐅᕈᓗᐃᑦ ᐊᐅᓚᑦᓯᔪᑑᓚᖓᒻᒪᑕ ᑐᑭᓯᒋᐊᕐᕕᒃᓴᐅᓚᖓᒐᓗᐊᖅᑐᒍᓪᓕ ᖃᓄᖅ ᐱᔪᖃᕐᓂᐊᕐᓂᖓᓂᒃ ᑐᑭᓯᒋᐊᕋᒪᔪᓄᑦ. ᐄ, ᓇᑯᕐᒦᒃ Harry ᐊᐱᖅᓱᕈᓐᓇᙳᐊᓕᖅᓯᓐᓇᕋᑖᕋᒃᑭᑦ. ᑕᐃᒪᓕ ᑖᓐᓇ Harry ᕿᓚᕝᕙᒃ ᑕᕝᕙᓂ ᐃᑦᓯᕙᐅᑕᕆᔭᐅᔪᖅ ᐃᓪᓗᓕᕆᔨᒃᑯᓐᓂ ᑲᑎᒪᔨᖏᓐᓂ. ᑕᐃᒪ ᑐᑭᓯᒋᐊᒃᑲᓐᓂᕈᒪᒍᑦᓯ ᑕᕝᕗᖓ ᐃᓪᓗᓕᕆᔨᒃᑯᓐᓄᑦ 6:24-ᒧᑦ, ᐃᓪᓗᖓ ᑕᕝᕚᓂ ᓕᔾᔭ ᒥᓂᐅᑉ ᓴᓂᐊᓂ ᑕᕝᕙᓃᑉᐳᖅ ᐊᕝᕙᓘᓐᓃᑦ ᑕᑉᐱᖁᖓ ᐅᓐᓇᖁᑎᑦ 6:24 ᐃᓪᓗᖓ ᑕᑉᐱᖁᖓ ᖃᐅᔨᒋᐊᒃᑲᓐᓂᕈᒪᑐᐊᕈᑦᓯ ᖃᓄᖅ ᐊᑐᖅᑕᐅᖃᑦᑕᕆᔭᕐᒪᖔᑦ ᑕᒪᒃᑯᐊ ᐆᒻᒪᖅᑯᑎᑦ ᖃᐅᒻᒪᖅᑯᑎᐅᓂᕋᖅᑕᐅᔪᐃᑦ ᑕᒪᒃᑯᓄᖓ ᐃᓄᓐᓄᑦ ᐊᑐᖅᑐᐊᖅᑐᓄᑦ ᐃᓪᓗᓂᒃ ᐊᑭᓖᒋᐊᖃᑦᑕᓛᓕᕐᖓᑕ November ᐱᒋᐊᓛᖅᑐᐃᑦ ᑕᕝᕙᓂ ᑕᖅᑭᕆᓛᖅᑕᐅᖓᑖᓂ. ᐊᒻᒪᓗ ᖃᐅᔨᒋᐊᒃᑲᓐᓂᕈᒪᒍᑦᓯ ᑕᒪᑦᓱᒪ ᒥᑦᓵᓄᑦ, ᑕᐃᒪ ᑖᓐᓇᑦᓴᐃᓐᓇᖅ Harry ᕿᓚᕝᕙᒃ ᐅᖃᓕᒪᖃᑎᒋᓛᕐᒥᔪᖅ ᑲᑎᒪᒋᐊᖅᓯᒪᓕᖅᑲᑕ ᑕᒪᑦᓱᒪ ᒥᑦᓵᓄᑦ ᓇᑯᕐᒦᒃ. ᑖᓐᓇᓕ ᑕᑯᓐᓇᕋᑖᕐᒥᔭᓯ Harry ᕿᓚᕝᕙᒃ ᐅᓂᒃᑳᑎᓪᓗᒍ ᑖᒃᑯᐊ ᖃᐅᒻᒪᖅᑯᑎᑦ, ᐆᒻᒪᖅᑯᑎᑦ ᐊᑭᓖᒋᐊᖃᑦᑕᓛᓕᕐᖓᑕ ᑕᒪᒃᑯᐊ ᐃᓄᐃᑦ ᐃᓪᓗᓂᒃ ᐊᑐᖅᑐᐊᖅᑐᑦ ᐃᓪᓗᓕᕆᔨᒃᑯᓐᓂᑦ. ᑕᐃᒪᓕ ᑖᒃᑯᐊ ᑐᓴᕋᑦᓯᐊᕐᒥᔪᐃᑦ. ᑖᓐᓇ Terry Fox-ᖑᓂᕋᖅᑕᐅᔪᖅ ᑕᐃᓐᓇᑐᖃᓚᐅᖅᓯᒪᔪᖅ ᐋᖅᑭᑦᑕᐅᒍᓐᓇᙱᑦᑐᒥᒃ ᐋᓐᓂᐊᖃᓚᐅᕐᖓᑦ. ᑖᒃᑯᐊ ᒫᓂ ᐃᖃᓗᓐᓂ ᐅᓪᓚᖃᑦᑕᓚᖓᒻᒪᑕ ᓛᕐᖓᑕ ᓈᑦᓰᖑᔭᐅᓕᖅᑲᑦ September 11-ᖑᓕᖅᑲᑦ 1983. ᐅᐊᒥ ᐱᒋᐊᓛᖅᑐᐃᑦ, ᐅᓪᓚᒋᐊᓯᓛᖅᑐᐃᑦ, ᐅᓪᓚᒍᒪᔪᐃᑦ ᐊᒻᒪᓗ ᐃᒻᒪᖄ ᐱᓱᑐᐃᓐᓇᕋᓗᐊᖅᑲᑕ ᖃᓄᐃᓛᙱᑦᑐᑦ ᓂᐊᖁᙴᒧᑦ ᑖᒃᑯᐊ ᐅᓪᓚᓛᖅᑐᐃᑦ ᓇᑲᓲᑉ ᐃᓕᓐᓂᐊᕐᕕᖓᑕ ᓴᓂᐊᓂᑦ ᐱᒋᐊᕐᓗᑎᒃ ᓂᐊᖁᙴᒧᑦ ᐅᓪᓚᓛᖅᑐᐃᑦ ᐊᒻᒪᓗ ᑕᒪᒃᑯᐊ ᐱᓱᒍᒪᔪᐃᑦ ᐱᓱᓛᖅᑐᐃᑦ. ᑕᒪᒃᑯᐊ ᑮᓇᐅᔭᖅᑖᕋᓱᐊᖅᑎᑕᐅᓚᖓᔪᑦ ᑖᒃᑯᓄᖓ ᐋᓐᓂᐊᓄᑦ ᐋᖅᑭᑦᑕᐅᒍᓐᓇᙱᑦᑐᓄᑦ ᑖᒃᑯᐊ ᑮᓇᐅᔭᐃᑦ ᑕᑲᓄᖓ ᐃᓕᔭᐅᒐᔭᖅᑐᐃᑦ. ᐃᖃᓗᒻᒥᐅᑦ ᐅᓪᓚᒃᑐᒃᓴᓂᒃ ᐋᖅᑭᒃᓯᓯᒪᓕᕐᒥᖕᒪᑕ ᑖᒃᑯᐊ ᐅᓪᓚᓛᖅᑐᑦ ᐃᖅᑲᐅᒪᔾᔪᑎᖃᓛᖅᑐᑦ Terry Fox-ᒥᒃ ᐅᓪᓚᒍᑎᖃᓛᖅᑐᖅ ᑕᒪᒃᑯᓂᖓ ᐋᓐᓂᐊᖃᖃᑦᑕᖅᑐᓂᒃ ᐋᖅᑭᒃᑕᐅᔪᓐᓇᙱᑦᑐᓂᒃ. ᐃᑲᔫᑎᖃᕋᓱᐊᕐᓗᑎᒃ ᐊᑭᓕᕆᐊᖃᖃᑦᑕᖅᑐᓂᒃ ᐅᓪᓚᓯᒋᐊᓛᖅᑐᑦ ᓯᑎᐱᕆ ᐃᓕᐊᐸᐅᓕᖅᐸᑦ ᐅᐊᒨᖅᐸᑦ ᐅᓐᓄᓴᒃᑯᑦ. ᐅᓪᓚᓪᓚᕆᓯᒋᐊᓛᖅᑐᓪᓕ ᓄᓇᓕᖕᓂ ᐊᔾᔨᒌᙱᑦᑐᓂᙶᖅᓯᒪᔪᑦ ᓯᑎᐱᕆ 18-ᖑᓕᖅᐸᑦ ᓇᑲᓱᐃᑦ ᓴᓂᐊᓂ ᓂᐊᖁᙴᒻᒨᕐᓗᑎᒃ ᐅᑎᕐᒥᓗᑎᒃ ᓇᑲᓱᒻᒧᑦ ᐅᓪᓚᒍᓐᓇᖅᑐᓕᒫᑦ ᐃᓚᐅᔪᓐᓇᓛᖅᑐᑦ. ᑕᐃᒪ ᓱᕈᓯᓛᒃᑯᕕᑦ ᐱᙳᐊᕐᕕᒃ ᐱᒋᐊᓛᓕᕐᒥᖕᒪᑦ ᐱᖓᔪᐊᓐᓂᒃ ᓯᑎᐱᕆ 14-ᖑᓕᖅᐸᑦ 1983-ᒥ. ᑲᑎᒪᖃᑦᑕᕋᔭᖅᑐᑦ ᐱᖓᓱᐃᖅᓱᕐᓗᑎᒃ ᐱᓇᓱᐊᕈᓯ ᑕᒫᑦ. ᐱᖓᓱᓂᒃ ᑕᓪᓕᒪᓂᒡᓗ ᐊᕐᕌᒍᓕᖕᓄᑦ ᓱᕈᓯᕐᓄᑦ. ᑐᓴᕆᐅᒃᑲᓐᓂᕈᒪᒍᔅᓯ ᐅᖄᓚᔪᓐᓇᖅᑐᓯ 64A2-ᒧᑦ ᐅᓐᓄᒃᑯᑦ. ᑕᐃᒪ ᐊᓈᓇᒋᔭᐅᔪᑦ ᐊᑖᑕᒋᔭᐅᔪᓪᓗ ᓯᑎᐱᕆ ᓴᐃᐸᒥᒃ ᑲᑎᒪᓛᖅᑐᑦ. ᐃᓛᓐᓯᒥ ᑕᕝᕙᓂ ᐅᕙᓂ ᑕᑯᒃᓴᐅᔪᒥ ᐃᒡᓗᒥ 7:30-ᒧᐊᖅᑯᖅ ᐅᓐᓄᒃᑯᑦ. ᑕᐃᒃᑯᐊ ᐃᓚᐅᖁᔨᔪᐃᑦ ᕿᑐᕐᖓᒥᓐᓂᒃ ᑲᑎᒪᒋᐊᖅᑐᕈᓐᓇᓛᖅᑐᑦ ᑕᕝᕗᖓ. ᑖᒃᑯᐊ ᑕᑯᓐᓇᕋᑖᖅᑕᓯ Terry Fox ᒥᒃᓵᓄᑦ Rita Nashuk ᐅᖃᓕᒪᑎᓪᓗᒍ. ᑕᐃᒪᓕ ᑖᒃᑯᐊ ᑐᓴᕋᑦᓴᐅᔪᑦ ᓱᓕ ᓯᕗᓪᓕᖅᐹᒥ ᒫᓂ ᕿᑭᖅᑖᓗᒻᒥ ᐸᓐᓂᖅᑑᒥ ᐱᙳᐊᕆᐊᖅᑐᓛᕐᖓᑕ 4, 5, 6-ᖑᓕᖅᑲᑦ November ᑖᒃᑯᐊ ᑕᐃᒪ ᑕᒫᓂ ᓯᕗᓪᓕᖅᐹᖑᔪᐃᑦ ᐱᙳᐊᖅᑎᑕᐅᓛᕐᖓᑕ ᐸᓐᓂᖅᑑᒥ ᑖᓐᓇ Gerard McIsaac ᑖᓐᓇ ᐱᙳᐊᑎᑦᓯᔨᔪᖅ ᑕᒫᓂ ᕿᑭᖅᑖᓗᒻᒥ ᐅᖃᓚᐅᖅᑐᖅ. ᑖᒃᑯᐊ ᐱᙳᐊᑎᑦᓯᔩᑦ ᑮᓇᐅᔭᖅᑖᖅᑎᑕᐅᓚᐅᕐᒪᔪᑦ ᒐᕙᒪᒃᑯᓐᓄᑦ $25,000-ᓂᒃ ᐊᒻᒪᓗ ᐱᒋᐊᓪᓚᑲᓐᓂᓛᕐᒪᔪᐃᑦ $27,000-ᓂᒃ ᑕᒪᒃᑯᓄᖓ ᐃᓄᓐᓄᑦ ᐃᓛ ᒪᒥᐊᓇᖅ ᐃᓄᓐᓅᙱᑦᑐᖅ. ᑕᒪᒃᑯᓄᖓ ᓄᓇᓕᓐᓄᑦ 13-ᖑᔪᓄᑦ ᑕᕝᕙᓂ ᕿᑭᖅᑖᓗᒻᒥ ᐊᕕᒃᑐᖅᑕᐅᓛᖅᑐᐃᑦ. ᑕᐃᒪᓕ ᑖᒃᑯᐊ ᐱᙳᐊᖃᑦᑕᓛᖅᑐᐃᑦ ᐸᓐᓂᖅᑑᒥ ᐃᓄᒃᑎᑐᑦ ᐱᙳᐊᖃᑦᑕᓛᖅᑐᐃᑦ ᐃᓄᐃᑦ ᐱᙳᐊᕈᓯᖏᓐᓄᑦ. ᐊᒻᒪᓗ ᒪᒥᐊᓇᐅᒐᓗᐊᖅ ᑖᒃᑯᐊ ᕿᑭᖅᑖᓘᑉ ᑲᑐᔾᔨᖃᑎᒌᖏᑦ ᑕᒫᓂ ᑕᑯᑦᓴᐅᑎᓐᓂᐊᔪᒐᓗᐊᕋᑦᑎᒍ ᑕᑉᐱᑲᓃᒍᓐᓇᖅᓯᓚᐅᙱᓐᓇᑦᑕ ᑭᓯᐊᓂ ᐱᓇᓱᐊᕈᓯᕆᓛᖅᑕᑎᓐᓂ ᑖᒃᑯᐊ ᑕᑯᑦᓴᐅᑎᖔᓛᓕᖅᑕᕗᑦ. ᑕᐃᒪᓕ ᓄᖅᑲᕕᑦᓴᕗᑦ ᓈᒻᒪᑦᓯᒋᕐᒥᒻᒪᑦ ᑕᕝᕙᓂ ᓯᑕᒻᒥᕐᒥ September 8, 1983-ᖑᑎᓪᓗᒍ. ᓇᑯᕐᒦᒃ ᑕᐅᑐᕋᑖᕋᑦᓯ ᑕᒪᒃᑯᐊᓗ ᓇᑯᕐᒦᕈᒪᒻᒥᔭᒃᑲ ᐃᖅᑲᓇᐃᔭᖃᑎᒋᕋᑖᖅᑕᒃᑲ. ᑕᑯᑦᓴᐅᒃᑲᓐᓂᓛᕆᕗᒍᑦ ᐱᓇᓱᐊᕈᓯᕆᓛᖅᑕᑎᓐᓂ ᓯᑕᒻᒥᐅᓕᕐᒥᑉᐸᑦ. ᐊᑦᓱᓇᐃ. ᐃᒡᓚᐅᑎᒋᙱᓪᓗᒋᑦ, ᐃᒡᓚᓗᐊᙱᓪᓗᓯ. ᐅᖃᓯᒋᔭᐅᔫᒥᓗᒋᑦ ᓄᑕᖅᑲᓄᑦ. ᑐᐱᑦᑕᐃᓕᓐᓈᖅᓯᓐᓇᕐᓗᓯ ᑎᑦᑐᑦᑲᓐᓂᕐᓕ. ᐃᒪᕐᒥᒃ. ᐃᒪᐃᖅᑕᐅᓕᕐᒪᑦ ᐃᒪᓕᒃᓴᖃᒃᑲᓐᓂᕐᓂᖅᓴᖅ ᖃᐃᓗᖃᕐᓕ. You'll be the second. ᐅᖃᓚᖃᑎᒋᑦ and the Inuit Broadcasting Corporation will begin a radio and television training program in Nain, Labrador this fall. If you are interested in learning to make television and radio programs, get in touch with any of the following people for more information on the training. In Nain, call the Nain Council office at 922-2842. In Hopedale, call Frank Sillett. In Makkovik, call Clemence Jarurusi. In Rigolet, call Cortland Palliser. And in Postville, call Karen Allen. If you can't reach these people, you can contact ᐅᖃᓚᖃᑎᒋᑦ in Postville at 709-479-0853. ᑕᑯᑦᓴᐅᑲᐃᓐᓇᕋᑖᖅᑐᑦ ᐃᓄᓐᓄᑦ ᑕᑯᓐᓇᕋᑦᓴᓕᐊᒍᓯᒪᔪᑦ ᑖᒃᑯᓇᙵᑦ ᐃᓄᐃᑦ ᓄᓇᖓᓐᓂ ᑕᑯᓐᓇᕋᑦᓴᓕᕆᔨᒃᑯᓐᓂᒃ.